ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓻ ꓡꓰ ꓠꓬꓲ ꓟ ꓢꓲꓽ ꓫꓬ ꓕꓳ ꓥ ꓟ ꓟ-ꓗꓴ ꓔꓳ 3 ꓕꓱ 7 ꓝꓲꓸ ꓗꓪ ꓐꓰ 12 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓠꓲꓽ ꓜꓲꓽ ꓞꓹ ꓢꓴ ꓔꓯ ꓠꓲꓽ ꓗ ꓓꓳ ꓩꓴ ꓗꓷ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓐꓰ ꓢꓲ ꓒꓽ ꓬꓰ-ꓢꓴ ꓡꓯ ꓣꓳ ꓔꓯ ꓐꓯ ꓟꓴ ꓖꓶ ꓡ ꓔꓬ ꓟ ꓠꓬ ꓠꓲꓽ ꓜꓲꓽ ꓞꓹ ꓟ ꓡ ꓞꓳ ꓕꓲ ꓣꓳ ꓡꓰ ꓐꓰ ꓣꓳ ꓔꓯ ꓥ ꓟꓲ ꓠꓲꓽ ꓟꓽ ꓜꓲꓽ ꓞꓹ ꓐꓯ ꓥ ꓟꓲ ꓣꓳ ꓠꓲꓹ ꓟ ꓠꓯꓸ ꓗꓪ ꓠꓲꓽ ꓡꓰ ꓣꓳ ꓔꓯ ꓙꓱꓽ ꓔꓬ ꓫꓵꓽ ꓬꓲ ꓝꓲꓸ ꓙꓳˍ ꓡꓳ꓿ ꓕꓳ ꓟ ꓑꓶꓸ ꓓꓴ ꓠꓬꓲ ꓠꓲꓽ ꓢ ꓓꓯ ꓡꓰ ꓣꓳ ꓔꓯ ꓮ ꓡꓲ ꓕꓯ ꓤ ꓠꓬꓲ ꓫꓵꓽ ꓠꓬꓲ ꓐ ꓡ ꓐꓯ ꓟ ꓣꓳ ꓢꓷꓸ ꓠ ꓗꓹ ꓡꓳ꓿ ꓠꓲꓹ ꓠꓵ ꓟ ꓬꓲꓼ ꓠꓬꓲ ꓤ ꓐꓴ ꓢꓲ ꓒꓽ ꓬꓰ-ꓢꓴ ꓡꓰ ꓣꓳ ꓔꓯ ꓠꓲꓽ ꓤ ꓠꓬꓲ ꓫꓵꓽ ꓠꓬꓲ ꓟ ꓔꓯ ꓤ ꓟꓳ ꓐ ꓡ ꓠꓹ ꓟ ꓮ ꓕꓯ ꓥ ꓟꓲ ꓪꓽ ꓘꓴ ꓢꓲ ꓔꓬ ꓐꓯ ꓟ ꓔꓯ ꓥ ꓟꓲ ꓬꓲ ꓡꓰ ꓐꓰ ꓣꓳ ꓔꓯ ꓡꓰ ꓐꓰ ꓢꓲ ꓝꓲ ꓠꓲꓹ ꓫꓵ ꓟ ꓥ ꓡꓳ꓿ ꓕꓳ ꓟ ꓑꓶꓸ ꓓꓴ ꓠꓬꓲ ꓠꓲꓽ ꓪ ꓔꓲ ꓡꓰ ꓣꓳ ꓔꓯ ꓮ ꓕꓯ ꓕꓲ ꓙꓱ ꓗꓪ ꓬꓲ ꓡꓰ ꓣꓳ ꓔꓯ ꓟꓬꓽ ꓠꓬꓲ ꓤ ꓠꓬꓲ ꓐ ꓡ ꓐꓯ ꓠꓬ ꓠꓲꓽ ꓪ ꓔꓲ ꓠꓲꓽ ꓢ ꓓꓯ ꓠꓬ ꓕꓱ ꓡꓱ ꓐꓯ ꓡꓳ꓿ ꓣꓳ ꓕꓲ ꓗꓹ ꓕꓲ ꓧꓪ ꓠꓬ ꓪꓽ ꓘꓴ ꓔꓬ ꓡꓳ꓿ ꓕꓲ ꓠꓬꓲ ꓕꓲ ꓠꓽ ꓡꓰ ꓕꓲ ꓠꓽ ꓣꓳ ꓪꓽ ꓘꓴ ꓡꓳ꓿ ꓕꓲ ꓠꓬꓲ ꓡꓰ ꓕꓲ ꓠꓬꓲ ꓣꓳ ꓪꓽ ꓘꓴ ꓡꓳ꓿ ꓣꓳ ꓟꓸ ꓟꓲ ꓵ ꓡꓳ꓿ ꓢꓲꓽ ꓫꓬ ꓕꓳ ꓵ ꓡꓳ꓿ ꓣꓳ ꓕꓱ ꓡꓱ ꓐꓰ ꓕꓲ ꓠꓬꓲ ꓕꓲ ꓠꓬꓲ ꓪꓽ ꓘꓴ ꓞꓳ ꓦꓲ ꓪ ꓙꓰ ꓢꓲ ꓠꓬꓲ ꓧꓹ ꓟ ꓬꓰ ꓡꓳ꓿ ꓪꓽ ꓘꓴ ꓡꓳ꓿ ꓖꓳ ꓡꓱ ꓐꓯ ꓥ ꓟꓲ ꓠꓲꓽ ꓢ ꓓꓯ ꓠꓬ ꓣꓳ ꓔꓯ ꓕꓱ ꓡꓱ ꓐꓰ ꓡꓳꓸ ꓠꓬꓲ ꓔꓬ ꓡꓳ꓿ ꓡ ꓞꓳ ꓕꓱ ꓕꓲ ꓣꓳ ꓟ ꓠꓬ ꓕꓱ ꓕꓲ ꓪꓽ ꓟ ꓠꓬ ꓬꓲ ꓟꓸ ꓟꓲ ꓵ ꓔꓬ ꓡꓳ꓿ ꓬꓲ ꓵ ꓔꓬ ꓚꓰ ꓬꓲ ꓧꓹ ꓟ ꓬꓰ ꓔꓬ ꓡꓳ꓿ ꓬꓲ ꓧꓹ ꓟ ꓬꓰ ꓠꓲꓹ ꓫꓵ ꓟ ꓠꓲꓹ ꓟ ꓙꓳ ꓡꓳ꓿ ꓕꓱ ꓡꓱ ꓐꓰ ꓠꓲꓹ ꓟ ꓙꓳ ꓠꓲꓹ ꓫꓵ ꓚꓰ ꓬꓲ ꓪꓽ ꓘꓴ ꓔꓬ ꓡꓳ꓿ ꓪꓽ ꓘꓴ ꓔꓬ ꓚꓰ ꓖꓳ ꓡꓱ ꓐꓯ ꓥ ꓟꓲ ꓠꓲꓽ ꓢ ꓓꓯ ꓡꓰ ꓣꓳ ꓔꓯ ꓮ ꓡꓲ ꓕꓲ ꓙꓱ ꓗꓪ ꓟꓬꓽ ꓠꓬꓲ ꓣꓳ ꓔꓯ ꓤ ꓠꓬꓲ ꓡ ꓐꓯ ꓠꓬ ꓣꓳ ꓢꓲꓽ ꓫꓬ ꓦꓲ ꓗꓪ ꓙꓬ ꓕꓯ ꓬꓲ ꓟꓽ ꓤ ꓠꓬꓲ꓿ ꓬꓲ ꓤ ꓠꓬꓲ ꓔꓬ ꓟ ꓠꓬ ꓮ ꓡꓲ ꓕꓯ ꓥ ꓡ ꓐꓯ ꓠꓬ ꓢꓲ ꓒꓽ ꓬꓰ-ꓢꓴ ꓐꓯ ꓘꓶ ꓔꓯ ꓚꓵ ꓚꓵ ꓣꓳ ꓪꓴꓸ ꓔꓴ ꓢꓲ ꓠꓬꓲ ꓞꓳ ꓫꓱꓽ ꓕꓲ ꓝꓲꓸ ꓗꓪ ꓥ ꓡꓳ꓿ ꓠꓲꓽ ꓢ ꓓꓯ ꓠꓬ ꓣꓳ ꓔꓯ ꓕꓱ ꓡꓱ ꓐꓯ ꓡꓳ꓿ ꓞꓹ ꓞꓹ ꓦꓰ ꓬꓲ ꓞꓳ ꓫꓱꓽ ꓕꓲ ꓝꓲꓸ ꓗꓪ ꓬꓲ ꓞꓳ ꓫꓱꓽ ꓪꓴꓸ ꓔꓴ ꓗꓪ ꓥꓪ ꓬꓲ ꓔꓯ ꓤ ꓠꓬꓲ ꓥꓳ꓿ ꓬꓲ ꓕꓱ ꓡꓱ ꓐꓰ ꓟꓸ ꓟꓲ ꓵ ꓔꓬ ꓕꓯ ꓠꓬ ꓵ ꓔꓬ ꓚꓰ ꓪꓽ ꓘꓴ ꓔꓬ ꓠꓬ ꓪꓽ ꓘꓴ ꓔꓬ ꓚꓰ ꓖꓳ ꓡꓱ ꓐꓯ ꓥ ꓟꓲ ꓚꓵ ꓚꓵ ꓕꓱ ꓡꓱ ꓐꓰ ꓬꓲ ꓔꓴ ꓡ ꓕꓯ ꓞꓳ ꓫꓱꓽ ꓕꓯ ꓡꓰ ꓥꓪ ꓬꓲ ꓔꓯ ꓤ ꓠꓬꓲ ꓥꓳ ꓐꓰ ꓠꓲꓽ ꓪ ꓔꓲ ꓡꓰ ꓕꓱ ꓡꓱ ꓐꓯ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓣꓳ ꓮ ꓡꓲ ꓘꓶꓸ ꓪꓽ ꓘꓴ ꓔꓬ ꓥ ꓟꓲ ꓣꓳ ꓮ ꓡꓲ ꓘꓶꓸ ꓞꓲ ꓟꓸ ꓟꓲ ꓵ ꓔꓬ ꓥ ꓟꓲ ꓣꓳ ꓮ ꓡꓲ ꓘꓶꓸ ꓞꓲ ꓧꓹ ꓟ ꓬꓰ ꓠꓲꓹ ꓫꓵ ꓟ ꓠꓲꓹ ꓟ ꓙꓳ ꓔꓬ ꓥ ꓟꓲ ꓣꓳ ꓬꓰ ꓟ ꓪꓴꓸ ꓔꓴ ꓕꓯ ꓖꓳ ꓗꓪ ꓣꓳ ꓮ ꓘꓶꓸ ꓐꓰ ꓠꓲꓹ ꓟ ꓗꓪ ꓢꓸ ꓡꓳ꓿ ꓪꓴꓸ ꓔꓴ ꓟ ꓠꓬ ꓮ ꓘꓶꓸ ꓐꓰ ꓢꓸ ꓡꓳ꓿ ꓮꓸ ꓫꓵ ꓑꓶꓸ ꓓꓴ ꓠꓬꓲ ꓥ ꓡ ꓠꓲꓽ ꓪ ꓔꓲ ꓥ ꓟꓲ ꓕꓱ ꓟ ꓔꓯ ꓢꓲ ꓟ ꓑꓶꓸ ꓓꓴ ꓠꓬꓲ ꓣꓳ ꓧꓹ ꓟ ꓬꓰ ꓓꓴ ꓬꓲ ꓪꓴꓸ ꓔꓴ ꓕꓯ ꓠꓬ ꓠꓲꓽ ꓪ ꓔꓲ ꓠꓬ ꓣꓳ ꓔꓯ ꓤ ꓠꓬꓲ ꓡ ꓥꓳ꓿ ꓕꓱ ꓟ ꓔꓯ ꓣꓳ ꓢꓲ ꓠ ꓗꓹ ꓡꓳ꓿ ꓝꓮꓲ ꓕꓲ ꓙꓰ ꓟ ꓠꓬ ꓣꓳ ꓧꓹ ꓟ ꓬꓰ ꓡꓳ꓿ ꓣꓳ ꓬꓰ ꓬꓰ ꓢꓲ ꓠꓬꓲ ꓟꓽ ꓟꓶ ꓫꓵ ꓕꓯ ꓠꓬ ꓣꓳ ꓪꓽ ꓧꓶ ꓡ ꓡꓳ꓿ ꓣꓳ ꓟꓸ ꓟꓲ ꓵ ꓡꓳ꓿ ꓵ ꓵ ꓢꓲ ꓠꓬꓲ ꓟꓶ ꓫꓵ ꓡ ꓠꓬ ꓬꓲ ꓙꓰ ꓟꓬꓹ ꓐꓰ ꓕꓱ ꓡꓰ ꓗꓳꓸ ꓙꓰ ꓗꓷ ꓠꓬ ꓣꓳ ꓪꓽ ꓧꓶ ꓡ ꓡꓳ꓿ ꓖꓳ ꓕꓲ ꓙꓱ ꓗꓪ ꓠꓲꓽ ꓢ ꓓꓯ ꓠꓬ ꓣꓳ ꓔꓯ ꓝꓮꓲ ꓕꓲ ꓧꓪ ꓤ ꓠꓬꓲ ꓫꓵ ꓡꓳ꓿ ꓕꓱ ꓑꓳꓸ ꓠꓬꓲ ꓠꓲꓹ ꓠꓲ ꓟ ꓬꓲꓼ ꓠꓬꓲ ꓤ ꓐꓴ ꓬꓲ ꓪꓴꓸ ꓪꓴꓸ ꓔꓴ ꓢꓲ ꓠꓬꓲ ꓬꓰ ꓠꓹ ꓟ ꓬꓲ ꓙꓱ ꓗꓪ ꓠꓬ ꓠꓲꓹ ꓪꓽ ꓔꓲ ꓤ ꓠꓬꓲ ꓟ ꓡꓰ ꓐꓰ ꓣꓳ ꓧꓹ ꓟ ꓕꓱ ꓡꓱ ꓬꓰ ꓔꓬ ꓢꓲ ꓠꓬꓲ ꓪꓴꓽ ꓧꓶ ꓡ ꓕꓯ ꓠꓲꓹ ꓪꓽ ꓔꓲ ꓡꓰ ꓣꓳ ꓔꓯ ꓤ ꓠꓬꓲ ꓡ ꓗꓪ ꓡꓳ꓿ ꓠꓴ ꓪꓴꓽ ꓧꓶ ꓡ ꓟꓴ ꓥ ꓡꓯ꓾ ꓠꓴ ꓕꓯ ꓬꓰ ꓓꓳ꓾ ꓠꓴ ꓪꓴ-ꓢ ꓟꓸ ꓟꓲ ꓵ ꓔꓬ ꓟ ꓠꓴ ꓠꓹ ꓓꓳ ꓐꓰ ꓠꓲꓹ ꓪꓽ ꓔꓲ ꓡꓰ ꓣꓳ ꓡꓯ ꓕꓱ ꓡꓱ ꓐꓰ ꓤ ꓠꓬꓲ ꓢꓲ ꓠꓬꓲ ꓣꓳ ꓠꓲꓹ ꓟ ꓠꓯꓸ ꓗꓪ ꓣꓳ ꓔꓯ ꓙꓱ ꓔꓬ ꓟ ꓥ ꓡꓳ꓿ ꓕꓱ ꓟ ꓐꓳ ꓓꓴ ꓠꓬꓲ ꓠꓲꓹ ꓢ ꓔꓯ ꓣꓳ ꓔꓯ ꓙꓱ ꓐ ꓡ ꓟ ꓬꓲ ꓚꓱꓹ ꓠꓬ ꓟꓬꓽ ꓠꓬꓲ ꓠꓬ ꓕꓲ ꓠꓬꓲ ꓚꓱꓹ ꓥ ꓡꓳ꓿ ꓢꓲ ꓒꓽ ꓬꓰ-ꓢꓴ ꓐꓯ ꓘꓶ ꓔꓯ ꓞꓳ ꓠꓹ ꓟ ꓪꓴꓸ ꓔꓴ ꓔꓴˍ ꓕꓯ ꓕꓲ ꓙꓱ ꓗꓪ ꓐꓰ ꓕꓳ ꓫꓱꓽ ꓔꓬ ꓕꓯ ꓮ ꓔꓲꓸ ꓤ ꓫꓬꓼ ꓐ ꓪꓴꓽ ꓧꓶ ꓡ ꓕꓯ ꓕꓱ ꓕꓲ ꓙꓱ ꓗꓪ ꓠꓬ ꓠꓲꓹ ꓪꓽ ꓔꓲ ꓣꓳ ꓔꓯ ꓮꓽ ꓘꓶꓸ ꓐꓰ ꓤ ꓠꓬꓲ ꓔꓬ ꓟ ꓥ ꓡꓳ꓿ ꓕꓱ ꓐꓳ ꓓꓴ ꓕꓲ ꓠꓬꓲ ꓙꓱ ꓔꓯ ꓣꓳ ꓡꓰ ꓗꓷ ꓐ ꓡ ꓠꓹ ꓟ ꓣꓳ ꓡꓰ ꓘꓪꓸ ꓡꓰ ꓐ ꓡ ꓠꓹ ꓟ ꓣꓳ ꓢꓲ ꓒꓽ ꓬꓰ-ꓢꓴ ꓔꓯ ꓣꓳ ꓕꓶꓻ ꓕꓶꓻ ꓐꓰ ꓪꓴꓸ ꓔ ꓢꓲ ꓠꓬꓲ ꓣꓳ ꓞꓳ ꓫꓱꓽ ꓬꓲꓼ ꓡꓯ ꓐꓰ ꓠꓬꓲꓸ ꓠꓬꓲ ꓟ ꓢꓲꓽ ꓫꓬ ꓔꓳ ꓗꓪ ꓟꓲ ꓢꓲ ꓒꓽ ꓬꓰ-ꓢꓴ ꓡꓰ ꓣꓳ ꓔꓯ ꓫꓬꓼ ꓪ ꓗꓷ ꓔꓬ ꓟ ꓟꓲ ꓥ ꓡꓳ꓿ ꓮꓽ ꓙꓵ ꓢꓴ ꓔꓯ ꓢꓸ ꓟꓳ꓿